RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲ ꓜꓲ ꓠꓬꓲ ꓜꓽ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓢꓲꓽ ꓫꓬ ꓢꓴ ꓣꓯꓸ ꓟꓴˍ ꓑ ꓦꓬꓼ ꓠꓬꓲ ꓥ ꓡꓳ꓿ ꓢꓲꓽ ꓫꓬ ꓢꓴ ꓣꓯꓸ ꓟꓴˍ ꓔꓯ AD 950 ꓘꓳꓼ ꓕꓯ ꓲ-ꓔ-ꓡꓲ ꓗꓴꓷꓼ ꓣ-ꓪꓰ-ꓠ ꓡꓳ ꓒꓱ ꓗꓪ ꓮꓽ ꓟꓬꓹ ꓛꓲ ꓒꓴ ꓫꓵ ꓙꓳˍ ꓟ ꓕꓲ ꓦꓲ ꓡ ꓞꓳ ꓗꓪ ꓐꓰ ꓬꓲ ꓔꓯ ꓦꓵꓻ ꓗꓷꓳ꓿ ꓢꓲꓽ ꓫꓬ ꓢꓴ ꓣꓯꓸ ꓟꓴˍ ꓠꓬ ꓬꓲ ꓞꓲꓼ ꓣꓳˍ ꓟ ꓙꓵꓹ ꓕꓯ ꓬꓲ ꓠꓬ ꓮꓽ ꓟꓬꓹ ꓛꓲ ꓝꓴꓲ ꓬꓰ ꓢꓴ ꓞꓳ ꓡꓰ ꓥ ꓡꓳ꓿ ꓖꓳ ꓡꓱ ꓥ ꓟ ꓪꓴꓸ ꓠꓬꓲ ꓬꓲ ꓞꓲꓼ ꓪꓴꓽ ꓡ ꓟ ꓙꓵꓹ ꓗꓪ ꓥ ꓟꓲ ꓬꓲ ꓠꓬ ꓟꓲ ꓠꓯ ꓗꓹ ꓛꓲ ꓓꓴ ꓔꓯ ꓓꓰꓽ ꓧꓪ ꓢꓲ ꓠꓬꓲ ꓬꓲ ꓙꓲ ꓖꓴ ꓢꓴ ꓤ ꓖꓴ ꓡꓯꓸ ꓕꓲ ꓪꓽ ꓟꓲ ꓥ ꓡꓳ꓿ ꓕꓲ ꓠꓬꓲ ꓙꓳˍ ꓕꓯ ꓢꓲꓽ ꓫꓬ ꓢꓴ ꓣꓯꓸ ꓟꓴˍ ꓬꓲ ꓐꓹ ꓐ ꓐꓰ ꓬꓲ ꓛꓳꓽ ꓒꓯꓹ ꓐꓴ ꓠꓬ ꓪꓲ ꓡꓯꓼ ꓬꓲ ꓚꓱꓹ ꓗꓪ ꓐꓰ ꓫꓸ ꓪ ꓟꓬꓽ ꓡꓯꓽ ꓘꓳ ꓢꓲ ꓠꓬꓲ ꓢꓲꓽ ꓫꓬ ꓢꓴ ꓣꓯꓸ ꓟꓴˍ ꓬꓲ ꓐꓹ ꓐ ꓠꓬ ꓬꓲ ꓛꓳꓽ ꓒꓯꓹ ꓔꓯ ꓡ ꓛꓴ ꓑꓳ ꓡꓰ ꓐꓶ ꓢꓰꓼ ꓗꓷꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓣꓯꓸ ꓟꓴˍ ꓔꓯ ꓬꓲ ꓐꓹ ꓐ ꓠꓬ ꓑꓯꓸ ꓟꓴ ꓘꓶꓽ ꓦꓲ ꓗꓪ ꓬꓲ ꓐꓹ ꓐ ꓡ ꓞꓳ ꓟꓽ ꓢꓰꓼˍ ꓐꓰ ꓫꓸ ꓕꓱ ꓠꓹ ꓟ ꓐꓱ ꓐꓯ ꓝꓲˍ ꓟ ꓥ ꓡꓳ꓿ ꓖꓳ ꓕꓯ ꓢꓲꓽ ꓫꓬ ꓢꓴ ꓣꓯꓸ ꓟꓴˍ ꓠꓬ ꓔꓲ ꓒ ꓜꓴ ꓦꓲ ꓗꓪ ꓘꓰꓽ ꓙꓰ ꓢꓲ ꓠꓬꓲ ꓚ ꓚꓵ ꓚꓵ ꓪꓽ ꓘꓴ ꓢꓲ ꓢꓯꓸ ꓔꓬ ꓡꓰꓳ꓿ ꓢꓲꓽ ꓫꓬ ꓢꓴ ꓣꓯꓸ ꓟꓴˍ ꓠꓬ ꓬꓲ ꓔꓬ ꓟ ꓡꓳ ꓒꓱ ꓗꓪ ꓐꓰ ꓮꓽ ꓟꓬꓹ ꓛꓲ ꓶꓻˍ ꓟ ꓔꓲ ꓒ ꓐꓴ ꓔꓬ ꓟ ꓜꓴ ꓗꓪ ꓓꓴꓽ ꓡꓰ ꓢꓲ ꓠꓬꓲ ꓤ ꓚꓵ ꓚꓵ ꓪꓽ ꓘꓴ ꓢꓲ ꓬꓲ ꓕꓯ ꓜꓶꓻ ꓡꓱꓸꓼ ꓞꓳ ꓙꓳ ꓢꓯꓸ ꓔꓬ ꓗꓷꓳ꓿ ꓗꓸ ꓠꓯꓸ ꓠꓬ ꓢꓲꓽ ꓫꓬ ꓢꓴ ꓣꓯꓸ ꓟꓴˍ ꓐꓹ ꓐ ꓥ ꓟꓲ ꓬꓲ ꓬꓰ ꓗꓷ ꓟ ꓢꓴꓸ ꓔꓯ ꓓꓴꓽ ꓙ ꓒꓳꓹ ꓡꓰ ꓡ ꓢꓲ ꓠꓬꓲ ꓟꓽ ꓙꓲˍ ꓟ ꓟꓲꓽ ꓔꓯ ꓟꓽ ꓬꓰ ꓢꓲ ꓠꓬꓲ ꓙꓲˍ ꓟ ꓟꓲꓽ ꓔꓯ ꓓꓰꓽ ꓢꓯꓼ ꓕꓳ ꓗꓷꓳ꓿ ꓢꓲꓽ ꓫꓬ ꓢꓴ ꓣꓯꓸ ꓟꓴˍ ꓠꓬ ꓔꓲ ꓒ ꓜꓴ ꓗꓪ ꓔꓬ ꓗꓷ ꓟ ꓢ ꓘꓳꓼ ꓟꓳꓼ ꓫꓵꓽ ꓗꓸ ꓠꓯꓸ ꓬꓲ ꓡꓲꓽ ꓕꓲ ꓛꓳꓼ ꓔꓬ ꓟ ꓬꓲ ꓛꓳꓽ ꓒꓯꓹ ꓐꓴ ꓠꓬ ꓢꓲꓽ ꓫꓬ ꓢꓴ ꓣꓯꓸ ꓟꓴˍ ꓔꓯ ꓟꓽ ꓙꓲˍ ꓟ ꓟꓲꓽ ꓬꓰ ꓢꓴ ꓥ ꓡꓳ ꓐꓰ ꓫꓸ ꓕꓱˍ ꓟ ꓪꓴꓸ ꓠꓬꓲ ꓢꓲꓽ ꓫꓬ ꓢꓴ ꓣꓯꓸ ꓟꓴˍ ꓠꓬ ꓬꓲ ꓔꓬ ꓟ ꓪꓽ ꓘꓴ ꓦꓲ ꓗꓪ ꓐꓰ ꓖꓲ ꓙꓲ ꓠꓹ ꓟ ꓓꓳ ꓙꓰ ꓠꓹ ꓟ ꓗ ꓡꓰ ꓪ꓿ ꓝꓮꓲ ꓢꓲꓽ ꓫꓬ ꓢꓴ ꓣꓯꓸ ꓟꓴˍ ꓠꓬ ꓬꓲ ꓔꓬ ꓟ ꓪꓽ ꓘꓴ ꓦꓲ ꓗꓪ ꓐꓰ ꓓꓳ ꓙꓰ ꓗꓸ ꓠꓯꓸ ꓮꓽ ꓟꓬꓹ ꓛꓲ ꓟꓴˍ ꓟ ꓪꓽ ꓚꓲ ꓗꓪ ꓙꓰ ꓢꓲ ꓠꓬꓲ ꓤ ꓚꓵ ꓚꓵ ꓪꓽ ꓘꓴ ꓢꓲ ꓠꓬꓲ ꓞꓳ ꓙꓳ ꓢꓯꓸ ꓔꓬ ꓗꓷꓳ꓿ ꓕꓱ ꓡꓱ ꓐꓰ 30 ꓗꓳꓼ ꓟꓳꓼ ꓫꓵꓽ ꓗꓸ ꓠꓯ ꓢꓲꓽ ꓫꓬ ꓢꓴ ꓣꓯꓸ ꓟꓴˍ ꓠꓬ ꓕꓲ ꓟꓵꓽ ꓡꓰ ꓕꓲ ꓟꓵꓽ ꓗꓪ ꓙꓰ ꓢꓲ ꓪꓴ-ꓢ ꓶꓼ ꓓꓳ ꓫꓱꓹ ꓓꓳ ꓔꓯ ꓮꓽ ꓟꓬꓹ ꓛꓲ ꓚ ꓗꓷ ꓪ꓿ AD 1012 ꓘꓳꓼ ꓕꓯ ꓬꓲ ꓠꓬ ꓔꓲ ꓒ ꓜꓴ ꓬꓲ ꓫꓵꓼ ꓕꓲ ꓜꓴ ꓔꓯ ꓒꓴ ꓢꓲ ꓠꓬꓲ ꓪꓴ-ꓢ ꓟꓲꓽ ꓟꓯꓼ ꓠꓲꓹ ꓫꓵˍ ꓟ ꓞꓳ ꓡꓱ ꓞꓳ ꓡꓯꓸ ꓐꓴ ꓔꓯ ꓘꓴˍ ꓟ ꓥ ꓡꓳ꓿ ꓢꓲꓽ ꓫꓬ ꓢꓴ ꓣꓯꓸ ꓟꓴˍ ꓠꓬ ꓮꓽ ꓟꓬꓹ ꓛꓲ ꓔꓱꓹ ꓛꓲ ꓢꓴ ꓖꓳ ꓟ ꓡꓰ ꓟꓽ ꓞꓲ ꓦ ꓕꓲ ꓒꓳꓹ ꓗꓪ ꓮꓽ ꓟꓬꓹ ꓛꓲ ꓢꓯꓼ ꓕꓴ ꓢꓴ ꓥ ꓟ ꓪꓴꓸ ꓠꓬꓲ ꓬꓲ ꓠꓬ ꓤ ꓚꓵ ꓚꓵ ꓪꓽ ꓘꓴ ꓫꓵꓸ ꓟꓬꓽ ꓟꓬꓹ ꓛꓲ ꓬꓰ ꓢꓴ ꓕꓲ ꓪꓽ ꓟꓲ ꓥ ꓡꓳ꓿ ꓢꓲ ꓫꓬ ꓬꓰ-ꓢꓴ ꓣ ꓟꓳˍ ꓠꓬ ꓬꓲ ꓢꓯꓸ ꓔꓬ ꓟ ꓕꓲ ꓜꓶ ꓡꓱꓸꓼ ꓪꓴ-ꓢ ꓟꓲꓽ ꓬꓰ ꓢꓲ ꓠꓬꓲ ꓟꓽ ꓙꓲˍ ꓟ ꓟꓲꓽ ꓔꓯ ꓟꓽ ꓬꓰ ꓢꓲ ꓠꓬꓲ ꓬꓲ ꓠꓬ ꓢꓲ ꓫꓬ ꓫꓬ ꓡꓰ ꓞꓳ ꓙꓳ ꓢꓯꓸ ꓔꓬ ꓢꓴ ꓔꓲ ꓒ ꓕꓲ ꓪꓽ ꓟꓲ ꓥ ꓡꓳ꓿ ꓢꓲ ꓫꓬ ꓬꓰ-ꓢꓴ ꓣ ꓟꓳˍ ꓕꓯꓽ ꓢꓲ ꓬꓲ ꓛꓳꓽ ꓒꓯꓹ ꓐꓴ ꓡꓰ ꓟꓽ ꓙꓲˍ ꓟ ꓟꓲꓽ ꓮꓽ ꓟꓬꓹ ꓛꓲ ꓬꓰˍ ꓥ ꓟꓲ ꓬꓲ ꓠꓬ ꓟꓽ ꓫꓸ ꓕꓱ ꓕꓱ ꓞꓳ ꓙꓳ ꓢꓯꓸ ꓔꓬ ꓢꓲ ꓠꓬꓲ ꓬꓲ ꓛꓳꓽ ꓒꓯꓹ ꓐꓴ ꓝꓴꓲ ꓓꓴꓽ ꓙ ꓒꓳꓹ ꓡꓰ ꓡ ꓠꓹ ꓟ ꓐꓱ ꓪꓽ ꓘꓴ ꓖꓶ ꓢꓴ ꓟꓲ ꓥ ꓡꓳ꓿ ꓖꓳ ꓡꓱ ꓥ ꓟꓽ ꓪꓴꓸ ꓠꓬꓲ ꓢꓲ ꓫꓬ ꓬꓰ-ꓢꓴ ꓣ ꓟꓳˍ ꓠꓬ ꓙꓵꓻ ꓠꓲꓹ ꓮꓽ ꓟꓬꓹ ꓛꓲ ꓙꓳˍ ꓟ ꓔꓲ ꓒ ꓓꓽ ꓕꓲ ꓪꓽ ꓥ ꓟ ꓪꓴꓸ ꓠꓬꓲ ꓬꓲ ꓡꓲꓽ ꓒꓴ ꓔ ꓟ ꓔꓲ ꓒ ꓜꓴ ꓓꓴ ꓢꓴ ꓔꓲ ꓒ ꓐꓴ ꓮꓽ ꓟꓬꓹ ꓙꓳ ꓡ ꓟ ꓔꓯ ꓡꓳꓸ ꓟꓳꓻ ꓓ ꓟ ꓥ ꓡꓳ꓿ ꓢꓲ ꓫꓬ ꓬꓰ-ꓢꓴ ꓣ ꓟꓳˍ ꓠꓬ AD 1027 ꓘꓳꓼ ꓕꓯ ꓬꓲ ꓔꓬ ꓟ ꓪꓽ ꓘꓴ ꓠꓬꓲ ꓗꓪ ꓟꓲ ꓠꓯ ꓗꓪ ꓐꓰ ꓧꓪꓽ ꓖꓳ ꓓꓱ ꓡꓳꓹ ꓬꓰˍ ꓟ ꓥ ꓡꓳ꓿ ꓢꓲ ꓫꓬ ꓬꓰ-ꓢꓴ ꓣ ꓟꓳˍ ꓟꓲ ꓠꓯ ꓗꓪ ꓐꓰ ꓧꓪꓽ ꓖꓳ ꓓꓱ ꓡꓳꓹ ꓬꓰˍ ꓟ ꓟꓽ ꓟꓶ ꓫꓸ ꓕꓯ ꓬꓲ ꓔꓯ ꓢꓲ ꓫꓬ ꓬꓰ-ꓢꓴ ꓕꓲ ꓪꓽˍ ꓐꓰ ꓟꓲ ꓓꓳꓽ ꓖꓶ ꓞꓳ ꓒꓴˍ ꓟ ꓥ ꓡꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓫꓸ ꓟꓳ ꓪ꓿